ꓮꓽ ꓙꓵ ꓢꓴ ꓢꓲ ꓒꓽ ꓠꓯꓸ ꓗꓪ ꓧꓪ ꓧꓪ ꓠꓬꓲꓸ ꓠꓬꓲ ꓠꓬ ꓠꓲꓽ ꓜꓶꓽ ꓞꓹ ꓢꓴ ꓔꓯ ꓫꓬꓹ ꓓꓻ ꓡꓰˍ ꓟ ꓟꓸ ꓟꓲ ꓔꓯ ꓣꓳ ꓑ ꓙꓽ ꓟꓶ ꓠꓹ ꓟ ꓥ ꓡꓳ꓿ ꓢꓲ ꓒꓽ ꓪꓴ-ꓢ ꓠꓬ ꓮꓸ ꓫꓵ ꓔꓯ ꓥ ꓟꓲ ꓧꓪꓸ ꓐ ꓡ ꓟ ꓥ ꓡꓳ꓿ ꓣꓳ ꓟꓲ ꓠꓯ ꓞꓳ ꓤ ꓐꓴ ꓠꓯꓸꓼ ꓗꓪ ꓠꓬ ꓘꓶꓻ ꓡꓶꓽ ꓗ ꓔ ꓓꓴ ꓢ-ꓓꓯ ꓤꓹ ꓠꓬꓲ ꓓꓴ ꓮꓽ ꓟꓬꓹ ꓫꓵꓽ ꓗꓪ ꓐꓰ ꓓꓴ ꓡꓰ ꓙꓳˍ ꓟ ꓥ ꓡꓳ꓿ ꓖꓳ ꓟ ꓔꓯ ꓗ ꓔ ꓐ ꓡ ꓢꓴ ꓠꓬ ꓢꓲ ꓒꓽ ꓪꓴ-ꓢ ꓥ ꓡꓳ꓿ ꓢꓲ ꓒꓽ ꓪꓴ-ꓢ ꓗꓪ ꓐꓰ ꓟꓽ ꓥ ꓠꓬ ꓣꓳ ꓟꓲ ꓠꓯ ꓞꓳ ꓤ ꓗꓪ ꓐꓰ ꓠꓽ ꓗ ꓔ ꓟꓽ ꓐ ꓡ꓿ ꓢꓲ ꓒꓽ ꓪꓴ-ꓢ ꓢꓯꓼ ꓪꓽ ꓗꓪ ꓐꓰ ꓟꓽ ꓥ ꓥ ꓣꓳ ꓧꓪ ꓗꓳꓸ ꓓꓵ ꓢꓯꓼ ꓪꓽ ꓗꓪ ꓐꓰ ꓠꓬ ꓮ ꓡꓲ ꓟꓲ ꓧꓪꓸ ꓡꓰ ꓟꓽ ꓐ ꓡ ꓟ ꓥ ꓡꓳ꓿ ꓟ-ꓘꓳ ꓕꓳ 5 ꓕꓱ 1 ꓝꓲꓸ ꓐꓰ 20 ꓝꓲꓸ ꓗꓪ ꓣꓳ ꓔꓯ ꓚꓵ ꓚꓵ ꓐꓰ ꓟꓸ ꓖꓶ ꓔ ꓟ ꓥ ꓡꓳ꓿ ꓢꓲ ꓒꓽ ꓪꓴ-ꓢ ꓠꓬ ꓠꓯ ꓣꓱ ꓡꓳ ꓖꓳ ꓐꓽ ꓗꓪ ꓟꓽ ꓖꓶ ꓡ ꓢꓲ ꓠꓲ ꓘꓹ ꓗꓪ ꓛꓲ ꓬꓰˍ ꓕꓯ ꓖꓳ ꓗꓪ ꓠꓲꓽ ꓢ-ꓓꓯ ꓗꓪ ꓐꓰ ꓘꓶꓻ ꓡꓶꓽ ꓔ ꓟ ꓡ ꓞꓳ ꓕꓲ ꓣꓳ ꓔꓬ ꓟ ꓔꓯ ꓣꓳ ꓢꓷꓸ ꓪ ꓡꓳ꓿ ꓖꓳ ꓕꓲ ꓣꓳ ꓠꓬ ꓠꓲꓽ ꓢ-ꓓꓯ ꓘꓶꓻ ꓡꓶꓽ ꓔ ꓟ ꓗꓪ ꓐꓰ ꓡ ꓞꓳ ꓐꓰ ꓮ ꓡꓲ ꓟꓲ ꓔꓬ ꓟꓽ ꓙꓵꓻ ꓢꓲ ꓡꓯꓼ ꓜꓴ ꓓꓰ ꓗꓪ ꓔꓬ ꓢꓴ ꓕꓲ ꓣꓳ ꓥ ꓡꓳ ꓐꓰ ꓐꓯ ꓔ ꓡꓳ꓿ ꓖꓳ ꓕꓲ ꓣꓳ ꓔꓯ ꓠꓬ ꓡ ꓞꓳ ꓢꓯꓼ ꓪꓽ ꓗꓪ ꓐꓰ ꓠꓲꓽ ꓓꓶꓽ ꓞꓹ ꓢꓴ ꓖꓳ ꓕꓲ ꓣꓳ ꓔꓯ ꓧꓳꓸ ꓛꓲ ꓠꓬꓲ ꓗꓪ ꓐꓰ ꓞꓳꓹ ꓔ ꓥ ꓟꓲ ꓞꓳꓹ ꓟꓽ ꓓ꓿ ꓖꓳ ꓡꓱ ꓐꓰ ꓠꓲꓽ ꓢꓯꓼ ꓗꓪ ꓐꓰ ꓦꓶꓻ ꓞꓹ ꓟ ꓕꓲ ꓣꓳ ꓥ ꓡꓳ꓿ ꓬꓲ ꓠꓬ ꓪꓴ-ꓢ ꓔꓯ ꓟꓳꓻ ꓕꓯ ꓪꓴ-ꓢ ꓛꓲ ꓕꓲ ꓗꓪ ꓡ ꓢꓲ ꓓ-ꓪꓵ ꓞꓲ ꓤ ꓡꓯꓹ ꓤ ꓪꓴ-ꓢ ꓬꓲ ꓤ ꓔꓲ ꓬꓰ-ꓢꓴ ꓥꓪ ꓔꓯ ꓮꓸ ꓫꓵ ꓪꓴꓸ ꓠꓬꓲ ꓘꓶꓻ ꓡꓶꓽ ꓡ ꓡ ꓐꓰ ꓬꓰ-ꓢꓴ ꓔꓯ ꓖꓳ ꓡꓱ ꓐꓯ ꓔ ꓟ ꓥ ꓡꓳ꓿ ꓖꓳ ꓟ ꓠꓬ ꓢꓲ ꓒꓽ ꓪꓴ-ꓢ ꓠꓬ ꓪꓽ ꓠꓬꓲˍ ꓟ ꓥ ꓢꓲ ꓬꓲ ꓔꓯ ꓖꓼ ꓓꓳ ꓐ ꓡ ꓢꓴ ꓠꓬ ꓢꓲ ꓒꓽ ꓪꓴ-ꓢ ꓥ ꓟ ꓪꓴꓸ ꓠꓬꓲ ꓥ ꓡꓳ꓿ ꓖꓳ ꓕꓯ ꓢꓲ ꓒꓽ ꓪꓴ-ꓢ ꓡꓰ ꓠꓴ ꓟꓲ ꓮ ꓡꓲ ꓟꓲ ꓔ ꓡ ꓐꓰ ꓬꓲ ꓔꓯ ꓠ ꓠꓬꓲˍ ꓠꓬ ꓥꓪ ꓟꓲ ꓠꓬ ꓬꓲ ꓜꓴꓻ ꓟꓲ ꓔ ꓡꓳ ꓐꓰ ꓖꓳ ꓖꓶˍ ꓟ ꓥ ꓡꓳ꓿ ꓮ ꓡꓲꓳ ꓐꓯ ꓠꓬ ꓬꓲ ꓠꓬ ꓕꓲ ꓣꓳˍ ꓡꓰ ꓐꓰ ꓟꓽ ꓥ꓿ ꓡ ꓞꓳ ꓖꓳ ꓕꓲ ꓣꓳ ꓠꓯꓸꓼ ꓗꓪ ꓓꓴꓽ ꓞꓹ ꓟ ꓠꓲꓽ ꓠꓬ ꓮꓽ ꓟꓬꓹ ꓥ ꓟ ꓪꓴꓸ ꓠꓬꓲ ꓥ ꓡꓳ꓿ ꓖꓳ ꓕꓯ ꓬꓲ ꓠꓬ ꓬꓰ-ꓢꓴ ꓔꓯ ꓖꓳ ꓕꓲ ꓟꓴꓽ ꓗꓪ ꓐꓰ ꓟꓽ ꓖꓼ ꓓꓳ ꓩꓴ ꓡ ꓠꓹ ꓟ ꓢꓲ ꓒꓽ ꓬꓰ-ꓢꓴ ꓔꓯ ꓓꓰꓽˍ ꓠꓬꓲ ꓪꓽ ꓚꓲ ꓗꓪ ꓖꓼ ꓜꓽ ꓔꓬ ꓟ ꓮꓸ ꓪꓰꓼ ꓜꓴ ꓕꓲ ꓜꓴ ꓗꓪ ꓓꓴꓽ ꓡꓰ ꓝꓲˍ ꓟ ꓥ ꓡꓳ꓿ ꓖꓳ ꓕꓯ ꓮꓸ ꓪꓰꓼ ꓜꓴ ꓖꓳ ꓕꓲ ꓜꓴ ꓠꓬ ꓐꓶꓽ ꓘꓶꓽ ꓗꓪ ꓐꓰ ꓔꓷꓹ ꓬꓯꓼ ꓙꓰ ꓢꓲ ꓬꓲꓻ ꓡꓴꓽ ꓐꓱ ꓗꓪ ꓔꓷꓹ ꓫꓵꓽˍ ꓟ ꓥ ꓡꓳ꓿ ꓖꓳ ꓡꓱ ꓠꓲꓽ ꓓꓴꓽ ꓞꓹ ꓟ ꓖꓳ ꓕꓲ ꓣꓳ ꓠꓬ ꓬꓲ ꓠꓯꓸꓼ ꓗꓪ ꓘꓶꓻ ꓡꓶꓽ ꓔ ꓟ ꓮꓽ ꓙꓵ ꓓꓻ ꓡꓰ ꓕꓯ ꓢꓲ ꓒꓽ ꓪꓴ-ꓢ ꓔꓯ ꓛꓳ ꓙꓰ ꓠꓹ ꓟ ꓶꓼ ꓓꓰꓽˍ ꓡꓳ꓿ ꓬꓰ-ꓢꓴ ꓠꓬ ꓬꓲ ꓔꓯ ꓟꓽ ꓓ ꓔꓳꓹ ꓔꓳ ꓠꓴ ꓦꓲ ꓗꓪ ꓬꓲꓼ ꓙꓰ ꓢꓲ ꓠꓴ ꓫꓵꓽ ꓠꓴ ꓧꓪꓽ ꓐꓴ ꓔꓯ ꓢꓲ ꓒꓽ ꓡꓰ ꓠꓴ ꓐꓱ ꓶ ꓬꓲ ꓖꓶ ꓗꓷ ꓟ ꓟꓲ ꓮꓸ ꓪꓴꓸ ꓛꓲ ꓥ ꓟ ꓐꓰ ꓠꓴ ꓔꓯ ꓬꓲ ꓮ ꓡꓲ ꓫꓱꓸ ꓤ ꓗꓷ ꓟ ꓐꓯ ꓖꓶ ꓬꓰ ꓐꓰ ꓢꓲ ꓒꓽ ꓪꓴ-ꓢ ꓓꓰꓽ ꓐꓯ ꓖꓶ ꓗꓷ ꓟ ꓥ ꓡꓳ꓿ ꓖꓳ ꓡꓱ ꓠꓬꓲ ꓢꓲ ꓒꓽ ꓪꓴ-ꓢ ꓠꓬ ꓮ ꓡꓲ ꓫꓵꓽ ꓘꓶꓻ ꓡꓶꓽ ꓗꓽ ꓔ ꓓꓴ ꓙꓳˍ ꓟꓲ ꓮ ꓟꓬ ꓛꓲ ꓪꓴꓽˍ ꓟ ꓢ-ꓓꓯ ꓤꓹ ꓠꓬꓲ ꓓꓴ ꓔꓳꓹ ꓜꓳꓽ ꓡ ꓐꓯ ꓥ ꓟꓲ ꓢꓲ ꓒꓽ ꓪꓴ-ꓢ ꓗꓪ ꓐꓰ ꓠꓬ ꓧꓪꓸ ꓡꓰ ꓐ ꓡ ꓟ ꓥ ꓡꓳ꓿ ꓖꓳ ꓡꓱ ꓠꓬꓲ ꓢꓯꓸ ꓔꓬ ꓟ ꓕꓲ ꓙꓵꓹ ꓗꓪ ꓢꓲ ꓒꓽ ꓪꓴ-ꓢ ꓔꓯ ꓮ ꓕꓯꓽˍ ꓟꓲ ꓶꓼ ꓓꓰꓽ ꓪꓽ ꓘꓴ ꓢꓲ ꓪꓽ ꓪꓴꓽ ꓘꓳꓹ ꓞꓳ ꓙꓳ ꓢꓯꓸ ꓔꓬ ꓠꓬ ꓓꓴꓽ ꓙꓽ ꓪꓴꓽ ꓧꓶ ꓓꓴ ꓙꓽ ꓫꓸ ꓓꓴ ꓟꓽ ꓙꓳ ꓮꓸ ꓛꓵꓽ ꓢꓲ ꓡꓲ ꓐꓰ ꓞꓳ ꓙꓳ ꓢꓯꓸ ꓔꓬ ꓟꓶˍ ꓟ ꓥ ꓡꓳ ꓐꓰ ꓐꓯ ꓢꓲ ꓟꓸ ꓟꓲ ꓕꓲ ꓗꓪ ꓛꓲ ꓠꓹ ꓥꓳ꓿ ꓠꓹ ꓡꓳ ꓗꓷ ꓗꓷ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿